ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪꓸ ꓠꓬꓲꓸ ꓠꓬꓲ 12 ꓦ ꓟ 3 ꓠꓬꓲ 2025 ꓘꓳꓼ ꓠꓽ 3 ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓟꓲ ꓠꓯ ꓡ ꓞꓳ ꓞꓳ ꓙꓳ ꓚꓱꓹˍ ꓐꓰ ꓠꓸ ꓠꓬꓲˍ ꓟ ꓔꓯ ꓒꓳꓹ ꓟꓸ ꓖꓶˍ ꓟ ꓚꓱꓹ ꓟꓴꓽ ꓖꓪ ꓡꓰ ꓫꓵꓻ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓔꓯ ꓢꓲ-ꓢꓲ-ꓡꓲ-ꓬ ꓮꓽ ꓓꓴ ꓡꓰ ꓚ ꓟꓸ ꓖꓶ ꓡ ꓥꓳ꓿ ꓠꓬꓲ ꓠꓬꓲ ꓟ ꓣꓳ ꓦ ꓢꓰ ꓪ ꓠꓹ ꓟ ꓢꓲꓽ ꓫꓬ ꓕꓳ ꓶ ꓢꓲ ꓠꓬ ꓬꓳ-ꓦ ꓕꓳ ꓶ 8 ꓕꓱ 12 ꓞꓲ ꓗꓪ ꓐꓰ 20 ꓞꓲ ꓗꓪ ꓛꓲ ꓥ ꓡꓳ꓿ ꓬꓰ-ꓢꓴ ꓠꓬ ꓞꓳ ꓜꓴꓻ ꓐꓴ ꓔꓯ ꓝꓮꓲ ꓫꓸ ꓕꓱ ꓢꓲ ꓥꓪ ꓠꓽ ꓟꓲ ꓠꓯ ꓠꓬꓲ ꓟꓳꓻ ꓓꓴ ꓥ ꓡꓳ꓿ ꓥꓪ ꓔꓯ ꓛꓳ ꓢꓴ ꓠꓬ ꓢꓯꓼ ꓟꓬ ꓠꓬꓲ ꓟꓳꓻ ꓓꓴ ꓙꓳˍ ꓠꓬꓲ ꓠꓯ ꓞꓲꓹ ꓟ ꓗꓪ ꓫꓱ ꓟꓽ ꓛꓲ ꓐꓯˍ ꓡꓳ꓿ ꓖꓳ ꓡꓱ ꓠꓬꓲ ꓒ-ꓡꓲ-ꓢꓷ ꓐꓴ ꓡꓰ ꓬꓲ ꓔꓯ ꓠꓴ ꓠꓬ ꓠꓴ ꓚꓲ ꓛꓬ ꓐꓱ ꓶ ꓢꓷꓸ ꓙ ꓟꓳ ꓙ ꓠꓬꓲ ꓠꓴ ꓢꓷꓸ ꓙ ꓟꓳ ꓙ ꓟ ꓠꓬ ꓟꓽ ꓔꓱꓹ ꓐꓯˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓥꓪ ꓠꓬ ꓥꓪ ꓚꓲ ꓛꓬ ꓐꓱ ꓶ ꓢꓷꓸ ꓙ ꓟꓳ ꓙ ꓟꓲ ꓥꓪ ꓢꓷꓸ ꓙ ꓟꓳ ꓙ ꓟ ꓠꓽ ꓔꓱꓹˍ ꓡꓳ꓿ ꓮ ꓡꓲꓳ ꓐꓯ ꓠꓬ ꓥꓪ ꓮ ꓡꓲ ꓗꓪ ꓐꓰ ꓡꓻ ꓟꓯꓼ ꓐꓰ ꓥꓪ ꓮ ꓡꓲ ꓗꓪ ꓙꓰˍ ꓟ ꓥꓪ ꓢꓷꓸˍ ꓡꓳ꓿ ꓖꓳ ꓡꓱ ꓥ ꓟꓲ ꓠꓴ ꓪꓽ ꓠꓽ ꓥꓪ ꓮ ꓡꓲ ꓗꓪ ꓐꓰ ꓡꓻ ꓟꓯꓼ ꓐꓰ ꓥꓪ ꓮ ꓡꓲ ꓗꓪ ꓙꓰˍ ꓟ ꓟꓽ ꓢꓷ꓿ ꓠꓴ ꓪꓽ ꓠꓬ ꓞꓳ ꓚꓱꓹ ꓪꓽ ꓚꓱꓹ ꓔꓯ ꓛꓳ ꓢꓲ ꓙꓽ ꓘꓶꓽˍ ꓡꓳ꓿ ꓥꓪ ꓠꓽ ꓮꓽ ꓟ ꓔꓯ ꓟꓲ ꓟꓽ ꓙꓽ ꓘꓶꓽ꓿ ꓥꓪ ꓙꓽ ꓘꓶꓽ ꓐꓷˍ ꓟꓲ ꓥꓪ ꓙꓽ ꓘꓶꓽˍ ꓟ ꓠꓬ ꓜꓳꓽˍ ꓟ ꓥ ꓡꓳ꓿ ꓮ ꓡꓲꓳ ꓐꓯ ꓠꓬ ꓥꓪ ꓠꓽ ꓕꓲ ꓣꓳ ꓕꓴ ꓡꓰ ꓟꓽ ꓥ꓿ ꓥꓪ ꓔꓯ ꓝꓲ ꓩꓴ ꓡ ꓢꓴ ꓐꓹ ꓐ ꓠꓬ ꓥꓪ ꓐꓰ ꓔꓬ ꓡꓳ꓿ ꓠꓴ ꓪꓽ ꓙꓲ ꓗ ꓗꓪ ꓟꓲ ꓡ ꓞꓳ ꓠꓬꓲ ꓣꓳ ꓡꓰ ꓢꓷꓸ ꓙ ꓟꓳ ꓙ ꓟ ꓐꓰ ꓘꓶꓽ ꓠꓬ ꓔꓱꓹˍ ꓡꓳ ꓐꓰ ꓐꓳ ꓔ ꓡꓳ꓿ ꓥꓪ ꓠꓬ ꓚꓲ ꓛꓬ ꓐꓱ ꓶ ꓢꓷꓸ ꓙ ꓟꓳ ꓙ ꓢꓲ ꓥꓪ ꓔꓯ ꓝꓲ ꓩꓴ ꓡ ꓢꓴ ꓥꓪ ꓐꓹ ꓐꓯ ꓟꓲ ꓥꓪ ꓐꓱ ꓶ ꓢꓷꓸ ꓙ ꓟꓳ ꓙ ꓡꓳ ꓐꓯˍ ꓡꓳ꓿ ꓖꓳ ꓕꓯ ꓬꓲ ꓪꓽ ꓡꓰ ꓬꓲ ꓔꓯ ꓠꓴ ꓐꓹ ꓐ ꓮ ꓡꓲ ꓗꓪ ꓔꓬ ꓡ ꓐꓰ ꓠꓽ ꓠꓬꓲˍ ꓡꓳ꓿ ꓬꓰ-ꓢꓴ ꓡꓰ ꓐꓳ ꓖꓶ ꓢꓲ ꓥꓪ ꓔꓯˍ ꓟꓲ ꓥꓪ ꓐꓹ ꓐ ꓔꓯˍ ꓟꓲ ꓠꓴ ꓪꓽ ꓟꓽ ꓢꓷ꓿ ꓠꓴ ꓪꓽ ꓥꓪ ꓔꓯ ꓢꓷꓸˍ ꓕꓲ ꓠꓽ ꓥꓪ ꓐꓹ ꓐ ꓔꓯˍ ꓟꓲ ꓢꓷꓸˍ ꓡꓳ ꓫꓵꓽ ꓥꓳ ꓐꓰ ꓗꓷˍ ꓡꓳ꓿ ꓐꓯ ꓘꓶ ꓕꓱ ꓟꓬ ꓟ ꓠꓬ ꓢꓯꓼ ꓫꓬ ꓦꓲ ꓗꓪ ꓬꓲ ꓟꓸ ꓟꓲ ꓟ ꓕꓯ ꓒꓴ ꓘꓶꓻ ꓖꓴ ꓕꓲ ꓓꓳꓹ ꓗꓪ ꓐꓯˍ ꓟ ꓐꓯ ꓘꓶ ꓥ ꓡꓳ꓿ ꓖꓳ ꓡꓱ ꓥ ꓟꓲ ꓪꓴ-ꓢ ꓡꓰ ꓜꓰꓻ ꓔ ꓟ ꓬꓲ ꓝꓲꓸ ꓟꓽ ꓛꓲ ꓡ ꓢꓲ ꓠꓬꓲ ꓬꓲ ꓔꓯ ꓮꓽ ꓟꓬꓲ ꓟꓲ ꓣꓳ ꓟꓽ ꓠ꓿ ꓕꓱ ꓕꓲ ꓐꓹ ꓗꓪ ꓠꓬ ꓟꓲ ꓠꓯ ꓡ ꓞꓳ ꓞꓳ ꓙꓳ ꓚꓱꓹ ꓔꓯ ꓙꓽ-ꓢꓲ-ꓓ-ꓮ-ꓠ ꓗꓪ ꓐꓰ ꓚ ꓟꓹ ꓖꓶ ꓡ ꓥꓳ꓿ ꓕꓲ ꓟꓵ ꓕꓲ ꓟꓽ ꓗꓪ ꓔꓬ ꓟ ꓠꓬꓲ ꓠꓹ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓠꓬꓲ ꓝꓮꓲ ꓕꓲ ꓧꓶꓸ ꓧꓪ ꓧꓪ ꓐꓰ ꓐꓯ ꓩꓴ ꓡ ꓥꓳ꓿ ꓞꓳ ꓡꓱ ꓐꓰ ꓙꓵꓻ ꓠꓲꓹ ꓙꓱ ꓦ ꓡꓱ ꓙꓱ ꓔꓯ ꓢꓷꓸ ꓙ ꓟꓳ ꓙ ꓩꓴ ꓡ ꓥꓳ꓿ ꓮ ꓟꓶ ꓟ ꓜꓶꓻ ꓗꓪ ꓞꓳ ꓡꓱ ꓐꓴ ꓠꓯꓸꓼ ꓗꓪ ꓔꓳꓹ ꓜꓳꓽ ꓔꓬ ꓟ ꓦ ꓡꓱ ꓙꓱ ꓙꓵꓻ ꓠꓲꓹ ꓠꓯꓸꓼ ꓗꓪ ꓮꓽ ꓘꓶꓸ ꓢꓰꓼ ꓐꓽ ꓔꓬ ꓟ ꓔꓯ ꓡꓳꓸ ꓟꓳˍ ꓡꓳ꓿ ꓪꓴ-ꓢ ꓔꓯ ꓦ ꓡꓱˍ ꓟ ꓗꓪ ꓢꓰꓼ ꓐꓽ ꓔꓬ ꓟ ꓙꓵꓻ ꓠꓲꓹ ꓟꓽ ꓙꓳˍ ꓟ ꓕꓱ ꓡꓱ ꓫꓵ ꓔꓳꓹ ꓜꓳꓽ ꓔꓬ ꓡꓳ꓿ ꓣꓳ ꓓꓴꓽ ꓙꓽ ꓠꓬꓲ ꓕꓯ ꓚꓵ ꓚꓵ ꓙꓵꓻ ꓠꓲꓹ ꓟꓽ ꓙꓳ ꓫꓵꓽ ꓥ ꓢꓶ ꓟꓽ ꓥ ꓠꓬ ꓪꓴ-ꓢ ꓔꓯ ꓦ ꓡꓱ ꓠꓹ ꓟ ꓟꓽ ꓢꓷꓸ ꓔꓳꓸ ꓫꓵꓽ ꓥ ꓢꓶ ꓣꓳ ꓙ ꓟꓳ ꓓꓴ ꓙꓳˍ ꓡꓳ꓿ ꓖꓳ ꓡꓱ ꓐꓰ ꓥ ꓟꓲ ꓧꓪꓸ ꓠꓲꓹ ꓫꓵˍ ꓟ ꓠꓲꓹ ꓟ ꓙꓳ ꓢꓴ ꓕꓲ ꓣꓳ ꓥꓳ ꓐꓯˍ ꓠꓬ ꓙꓵꓻ ꓠꓲꓹ ꓟꓽ ꓙꓳ ꓟꓽ ꓓ ꓟ ꓥ ꓡꓳ꓿ ꓦ ꓡꓱ ꓠ ꓗꓹ ꓡꓳ꓿ ꓙꓵꓻ ꓠꓲꓹ ꓐꓯˍ ꓟ ꓮꓸ ꓫꓵ ꓔꓯ ꓐꓯˍ ꓡ ꓐꓰ ꓠ ꓠꓬꓲˍ ꓕꓯ ꓥꓪ ꓠꓬ ꓪꓴ-ꓢ ꓔꓯ ꓶꓼ ꓓꓲꓽ ꓪ ꓘꓴ ꓢꓲ ꓟꓬꓱꓽ ꓕꓱ ꓟ ꓔꓯ ꓬꓰˍ ꓕꓯ ꓧꓪꓸ ꓡꓰ ꓡ ꓥꓳ ꓐꓰ ꓙꓽ ꓟꓶˍ ꓟ ꓔꓯ ꓐꓯˍ ꓟ ꓥ ꓡꓳ꓿ ꓣꓳ ꓚꓲ ꓛꓬ ꓢꓰꓼ ꓪꓽ ꓗꓪ ꓐꓰ ꓬꓰ ꓟꓽ ꓐ ꓡ ꓟ ꓑꓶꓸ ꓓꓴ ꓪꓴ-ꓢ ꓔꓯ ꓙꓵꓻ ꓢꓲ ꓦ ꓡꓱ ꓢꓲ ꓙꓵꓻ ꓠꓲꓹ ꓣꓱꓽ ꓢꓲ ꓪꓴ-ꓢ ꓔꓯ ꓶꓼ ꓓꓲꓽ ꓠ ꓗꓹ ꓟ ꓥ ꓡꓳ꓿ ꓔꓯ ꓥꓳꓽ ꓕꓱ ꓟ ꓐꓯˍ ꓠꓬ ꓣꓳ ꓛꓳꓽ ꓒꓯꓹ ꓕꓱ ꓕꓲ ꓣꓳ ꓟ ꓠꓬ ꓦ ꓡꓱ ꓓꓻˍ ꓡꓳ꓿ ꓮ ꓡꓲ ꓫꓵꓽ ꓟꓬꓱꓽ ꓬꓰ ꓥ ꓟꓲ ꓬꓲ ꓠꓬ ꓓꓵ ꓓꓵ ꓬꓰ ꓔꓬ ꓟ ꓑꓶꓸ ꓓꓴ ꓬꓲ ꓔꓯ ꓠꓬ ꓥꓪ ꓙꓵꓻˍ ꓡꓳ꓿ ꓟꓽ ꓞꓲ ꓬꓲ ꓔꓯ ꓠꓬ ꓦ ꓡꓱ ꓓꓻˍ ꓟ ꓑꓶꓸ ꓓꓴ ꓒꓴ ꓥ ꓟꓲ ꓛꓲ ꓖꓶ ꓓꓻˍ ꓡꓳ꓿ ꓕꓱ ꓡꓱ ꓫꓵꓽ ꓔꓯ ꓐꓯˍ ꓟ ꓥ ꓡꓳ꓿ ꓖꓳ ꓟ ꓡꓰ ꓐꓰ ꓪꓴ-ꓢ ꓔꓯ ꓙꓵꓻˍ ꓟ ꓦ ꓡꓱˍ ꓟ ꓟꓲ ꓣꓳ ꓠꓲꓹ ꓟ ꓗꓪ ꓐꓰ ꓡꓻ ꓟ ꓥ ꓡꓳ꓿ ꓙꓵꓻ ꓠꓲꓹ ꓐꓯˍ ꓟ ꓠꓬ ꓪꓴ-ꓢ ꓡꓰ ꓖꓶ ꓡ ꓟ ꓡꓲꓽ ꓫꓴ ꓕꓲ ꓟ ꓥ ꓡꓳ꓿ ꓖꓳ ꓟ ꓑꓶꓸ ꓓꓴ ꓣꓳ ꓞꓳ ꓡꓰ ꓐꓴ ꓮꓸ ꓫꓵ ꓬꓰ ꓥ ꓟꓲ ꓪꓴ-ꓢ ꓔꓯ ꓪꓽ ꓪꓴꓽ ꓘꓳ ꓢꓴ ꓢꓯꓼ ꓕꓴ ꓓꓴ ꓬꓰ ꓡꓯ꓿ ꓟꓽ ꓞꓲ ꓣꓳ ꓞꓳ ꓡꓰ ꓐꓴ ꓠꓬ ꓦꓲ ꓕꓴꓽ ꓗꓪ ꓕꓴꓽ ꓠ ꓗꓹ ꓟ ꓑꓶꓸ ꓓꓴ ꓙꓲˍ ꓟ ꓦꓲ ꓢꓲ ꓒꓽ ꓙꓲˍ ꓟ ꓦꓲ ꓢꓲ ꓟ ꓪ ꓠꓹ ꓟ ꓐꓱ ꓶ ꓕꓲ ꓠꓬꓲ ꓡꓰ ꓕꓲ ꓠꓬꓲ ꓪꓴ-ꓢ ꓔꓯ ꓪꓽ ꓘꓴ ꓠ ꓗꓹ ꓟ ꓥ ꓡꓳ꓿ ꓣꓳ ꓦ ꓡꓱˍ ꓟ ꓗꓪ ꓪꓴ-ꓢ ꓠꓬ ꓮꓸ ꓫꓵ ꓗꓪ ꓥ ꓟꓲ ꓐ ꓡ ꓟ ꓪꓴ-ꓢ ꓥ ꓡꓳ ꓐꓰ ꓣꓳ ꓠꓲꓹ ꓟ ꓠꓲꓹ ꓗꓪ ꓙꓵꓻ ꓦ ꓠ ꓔ ꓟ ꓥ ꓡꓳ꓿ ꓣꓳ ꓕꓲ ꓠꓬꓲ ꓡꓰ ꓕꓲ ꓠꓬꓲ ꓬꓲ ꓐꓯ ꓘꓶ ꓠ ꓡꓳ ꓡꓯ ꓢꓲꓽ ꓫꓬ ꓕꓳ ꓶ ꓵ ꓢꓲ ꓦ ꓢꓯꓼ ꓪꓽ ꓣꓳ ꓙꓰˍ ꓥꓳ ꓐꓯˍ ꓠꓬ ꓮ ꓡꓲ ꓫꓵꓽ ꓟꓬꓱꓽ ꓬꓰ ꓥ ꓟꓲ ꓗꓹ ꓛꓲ ꓛꓲ ꓡꓰ ꓟꓬꓱꓽ ꓬꓰ ꓐ ꓡ ꓥꓳ꓿ ꓠ ꓡꓳ ꓘꓳ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓝꓸ ꓢꓲ ꓣꓳ ꓐꓴ ꓠ ꓡꓳ ꓖꓰ ꓓꓴ ꓬꓰ ꓡꓯ꓿ ꓮꓽ ꓙꓵ ꓢꓲ ꓧꓪ ꓧꓪ ꓔꓬ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ꓿ ꓕꓱ ꓕꓲ ꓙꓰ ꓠ ꓠꓬꓲˍ ꓟ ꓔꓯ ꓒꓳꓹ ꓟꓸ ꓖꓶˍ ꓟ ꓙꓰ ꓗꓪ ꓠꓬ ꓐꓳ ꓟꓳꓸ ꓔꓲ ꓛꓱꓽ ꓔꓲ ꓢꓲ ꓗꓪ ꓚꓳ ꓟꓲ ꓔꓳ ꓠꓳ ꓐꓯ ꓢꓴ ꓟ ꓡꓰ ꓠ ꓠꓬꓲ ꓔ ꓟ ꓔꓯ ꓒꓳꓽ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓠꓵꓻ ꓠꓲꓹ ꓮ ꓟꓬ ꓫꓵꓽ ꓙꓳˍ ꓡ꓿ ꓮ ꓖ ꓐꓯ ꓐꓯˍ ꓟ ꓠꓬ ꓮ ꓡꓲꓳ ꓫꓵꓽ ꓠꓵꓻ ꓠꓲꓹ ꓥ ꓐꓰ ꓠ ꓠꓬꓲ ꓔ ꓟ ꓔꓯ ꓒꓳꓽ ꓟꓸ ꓖꓶ ꓓꓴ ꓥꓳ꓿ ꓠꓬꓲꓸ ꓠꓬꓲ ꓟꓲ ꓠꓯ ꓗꓪ ꓠꓵꓻ ꓠꓲꓹ ꓮ ꓟꓬ ꓫꓵꓽ ꓙꓳˍ ꓟ ꓐꓯˍ ꓟ ꓔꓯ ꓞꓳ ꓫꓵꓽ ꓕꓲ ꓫꓵꓽˍ ꓐꓰ ꓕꓲ ꓫꓵꓽ ꓙꓲ ꓠꓲꓹ ꓕꓲ ꓟ ꓐꓰ ꓕꓲ ꓟ ꓐꓯ ꓔ ꓟ ꓟꓽ ꓪꓽ ꓡꓯꓽ ꓘꓳ ꓟꓽ ꓫꓱꓹ ꓡꓯꓽ ꓘꓳ ꓐꓷ꓿ ꓖꓳ ꓟ ꓪꓴꓸ ꓠꓬꓲ ꓠꓲ ꓟꓲ ꓠꓯ ꓗꓪ ꓠꓵꓻ ꓠꓲꓹ ꓚꓱꓹ ꓔꓯ ꓟꓳꓸ ꓕꓱ ꓡꓰ ꓮꓽ ꓟꓬꓹ ꓫꓵꓽ ꓐꓯ ꓔ ꓟ ꓙꓳ ꓐꓷ꓿ ꓕꓲ ꓐꓱ ꓠꓬ ꓠꓵꓻ ꓠꓲꓹ 12 ꓫꓵꓽ ꓙꓳˍ ꓥ ꓐꓯ ꓢꓴ ꓥ ꓟꓲ ꓙꓳˍ ꓡꓳ꓿ ꓕꓲ ꓐꓱ ꓠꓬ ꓫꓵꓽ ꓫꓵꓽ ꓙꓳˍ ꓥ ꓐꓰ ꓕꓱ ꓡꓱ ꓐꓯ ꓢꓴ ꓥ ꓟꓲ ꓙꓳˍ ꓡꓳ꓿ ꓕꓲ ꓐꓱ ꓠꓬ ꓠꓵꓻ ꓠꓲꓹ ꓡꓲ ꓫꓵꓽ ꓙꓳˍ ꓥ ꓐꓯ ꓢꓴ ꓥ ꓟꓲ ꓙꓳˍ ꓡꓳ꓿ ꓕꓲ ꓐꓱ ꓠꓬ ꓠꓵꓻ ꓠꓲꓹ ꓢ ꓫꓵꓽ ꓙꓳˍ ꓥ ꓐꓯ ꓢꓴ ꓥ ꓟꓲ ꓙꓳˍ ꓡꓳ꓿ ꓠꓬꓲꓸ ꓠꓬꓲ ꓟꓬ ꓟ ꓗꓴꓷꓼ ꓗꓪ ꓟ ꓡꓳꓽ ꓟꓲꓽ ꓫꓵꓽ ꓐꓴ ꓡꓰ ꓮ ꓡꓲ ꓐꓯˍ ꓥ ꓐꓯ ꓠꓬ ꓠꓵꓻ ꓠꓲꓹ ꓠꓬ ꓠꓬꓲꓽ ꓫꓵꓽ ꓙꓳˍ ꓥ ꓐꓰ ꓕꓱ ꓡꓱ ꓐꓯˍ ꓡꓳ꓿ ꓕꓱ ꓟ ꓠꓵꓻ ꓠꓲꓹ ꓔꓯ 1528 ꓐꓰ ꓕꓱ ꓡꓱ ꓖꓶ ꓔ ꓟ ꓙꓳ ꓐꓷ꓿ 1500 ꓐꓯˍ ꓟ ꓠꓬ ꓤ ꓟꓶ ꓤ ꓐꓰ ꓤ ꓑꓸ ꓤ ꓠꓵꓻ ꓠꓲꓹ ꓥ ꓡꓳ ꓐꓰ ꓕꓱ ꓡꓱ ꓐꓯˍ ꓡꓳ꓿ ꓖꓳ ꓟ ꓠꓬ ꓬꓲꓻ ꓞꓻ ꓡꓰ ꓐꓰ ꓮꓸ ꓔꓳꓸ ꓡꓰ ꓐꓰ ꓥ ꓢꓲ ꓠꓲ ꓮꓽ ꓘꓶꓸ ꓞꓹ ꓟ ꓥ ꓡꓳ꓿ ꓖꓳ ꓡꓱ ꓤ ꓟꓶ ꓤ ꓐꓰ ꓤ ꓑꓸ ꓤ ꓠꓵꓻ ꓠꓲꓹ ꓠꓬꓲꓽ ꓗꓴꓸ ꓚ ꓗꓪ ꓠꓬ ꓚꓲ ꓛꓬ ꓐꓬꓱ ꓶ ꓓꓰꓽ ꓙꓽ ꓟꓶˍ ꓟ ꓥ ꓟ ꓪꓴꓸ ꓠꓬꓲ ꓠꓲ ꓠꓲꓹ ꓟ ꓠꓯꓸꓼ ꓗꓪ ꓠꓲꓹ ꓫꓸ ꓟꓬ ꓫꓸ ꓓꓴ ꓮꓽ ꓘꓶꓸ ꓔꓳꓹ ꓜꓳꓽ ꓡ꓾ ꓠꓲꓹ ꓟ ꓟꓽ ꓢ ꓓꓴ ꓔꓳꓹ ꓜꓳꓽ ꓡ꓾ ꓮꓸ ꓔꓳꓸ ꓡꓰ ꓐꓰ ꓬꓲꓻ ꓞꓻ ꓡꓰ ꓐꓰ ꓠꓲꓹ ꓟ ꓘꓴꓽ ꓗꓪ ꓮꓽ ꓘꓶꓸ ꓞꓹ ꓟ ꓠꓲꓹ ꓟ ꓫꓸ ꓓꓴ ꓕꓱ ꓡꓱ ꓫꓵꓽ ꓔꓳꓹ ꓜꓳꓽ ꓡ ꓥꓳ ꓐꓰ ꓕꓱ ꓡꓱ ꓐꓯˍ ꓡꓳ꓿ ꓠꓬꓲꓽ ꓫꓵꓽ ꓕꓲ ꓫꓵꓽ 528 ꓠꓬ ꓐꓹ ꓐ ꓟꓹ ꓟ ꓠꓵꓻ ꓠꓲꓹ꓾ ꓪꓴ-ꓢ ꓠꓵꓻ ꓠꓲꓹ꓾ ꓙꓲ ꓠꓲꓹ ꓠꓯꓸꓼ ꓗꓪ ꓟ ꓠꓵꓻ ꓠꓲꓹ ꓥ ꓢꓲ ꓠꓲ ꓕꓱ ꓟ ꓠꓵꓻ ꓠꓲꓹ ꓠꓬ ꓬꓲꓻ ꓙꓬ ꓡꓰ ꓐꓰ ꓥ ꓡꓳ ꓐꓰ ꓕꓱ ꓡꓱ ꓐꓯˍ ꓡꓳ꓿ ꓕꓱ ꓟ ꓔꓯ ꓘꓳ ꓣꓴ ꓢꓴ ꓠꓬ ꓗꓸ ꓛꓲˍ ꓟ ꓙꓳ꓾ ꓠꓲꓹ ꓟ ꓢ ꓟ ꓙꓳ꓾ ꓠꓲꓹ ꓟ ꓫꓸ ꓓꓴ ꓟꓽ ꓙꓳ꓿ ꓖꓳ ꓟ ꓡꓰ ꓐꓰ ꓟꓽ ꓞꓲ ꓐꓹ ꓐ ꓟꓹ ꓟ ꓐꓴ ꓠꓬ ꓚꓲ ꓛꓬ ꓐꓱ ꓶ ꓟꓽ ꓓꓵꓽ ꓙ꓿ ꓬꓲ ꓪꓽ ꓤ ꓠꓱ ꓐꓴ ꓐꓱ ꓶ ꓓꓰꓽ ꓢꓷꓸ ꓙꓽ ꓟꓶˍ ꓟ ꓡꓰ ꓐꓰ ꓕꓲ ꓡꓰ ꓠꓵꓻ ꓠꓲꓹ ꓕꓱ ꓟ ꓠꓬ ꓚꓲ ꓛꓬ ꓐꓱ ꓶ ꓟꓽ ꓥ ꓟ ꓠꓵꓻ ꓠꓲꓹ ꓥ ꓡꓳ꓿ ꓕꓱ ꓟ ꓔꓯ ꓘꓳ ꓣꓴ ꓢꓴ ꓥ ꓟꓲ ꓮꓽ ꓘꓶꓸ ꓠꓲꓹ ꓟ ꓢ ꓓꓴ ꓙꓳˍ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓠꓵꓻ ꓠꓲꓹ ꓠꓬ ꓫꓵꓽ ꓫꓵꓽ ꓙꓳˍ ꓥ ꓐꓯˍ ꓟ ꓔꓯ ꓥ ꓟꓲ ꓣꓳꓽ ꓛꓳꓽ ꓠꓬꓲ ꓓꓴ ꓬꓰ ꓡꓯ꓿ ꓕꓲ ꓫꓵꓽ ꓠꓬ ꓮꓸ ꓣꓳ ꓢꓲ ꓐꓯˍ ꓟ ꓯ-ꓣꓳ-ꓢ ꓐꓯˍ ꓟ ꓠꓬ ꓧꓪꓽ ꓗꓳꓸ ꓓꓱꓽ ꓑꓯꓹ ꓡꓯꓽ ꓘꓳˍ ꓟ ꓤ ꓟꓶ ꓤ ꓐꓰ ꓤ ꓑꓸ ꓤ ꓠꓵꓻ ꓠꓲꓹ ꓕꓱ ꓡꓱ ꓫꓵꓽ ꓔꓯ ꓐꓯ ꓠꓲꓹ ꓫꓵˍ ꓟ ꓥ ꓐꓷ꓿ ꓕꓱ ꓟ ꓔꓯ ꓮ ꓟꓶ ꓕꓲ ꓞꓲꓼ ꓗꓪ ꓠꓬ ꓣꓳ-ꓟꓯ-ꓔꓲ ꓡ ꓐꓰ ꓕꓱ ꓡꓱ ꓐꓯˍ ꓡꓳ꓿ ꓠꓬꓲꓽ ꓫꓵꓽ ꓕꓲ ꓫꓵꓽ ꓠꓬ ꓩꓲ-ꓡꓲ-ꓬ ꓐꓯˍ ꓟ ꓠꓵꓻ ꓠꓲꓹ ꓥ ꓡꓳ꓿ ꓕꓱ ꓟ ꓠꓬ ꓛꓳꓽ ꓒꓯꓹ ꓠꓵꓻ ꓠꓲꓹ ꓥ ꓡꓳ ꓐꓰ ꓕꓱ ꓡꓱ ꓐꓯˍ ꓡꓳ꓿ ꓙꓲˍ ꓟ ꓓꓵꓽ ꓙˍ ꓟ ꓔꓯ ꓐꓱ ꓡꓱꓽ ꓧꓪ ꓟ ꓕꓱ ꓡꓱ ꓐꓯˍ ꓟ ꓬꓲ ꓟꓸ ꓟꓲꓽ ꓥ ꓐꓷ꓿ ꓢ ꓫꓵꓽ ꓕꓲ ꓫꓵꓽ ꓠꓬ ꓢꓲ-ꓔꓳ-ꓛꓲ ꓐꓯˍ ꓟ ꓥ ꓐꓷ꓿ ꓕꓱ ꓟ ꓥ ꓟꓲ ꓪꓽ ꓡꓯꓽ ꓧꓳ ꓫꓱꓹ ꓡꓯꓽ ꓧꓪ ꓟ ꓗꓪ ꓐꓰ ꓓꓳ ꓡ ꓟ ꓐꓯˍ ꓟ ꓥ ꓡꓳ꓿ ꓕꓱ ꓕꓲ ꓗꓪ ꓪꓽ ꓡꓯꓽ ꓧꓪ ꓐꓯˍ ꓟ ꓠꓬ ꓕꓲ ꓜꓶꓽ ꓪꓽ ꓡꓯꓽ ꓧꓪ ꓟ ꓠꓵꓻ ꓠꓲꓹ ꓐꓯˍ ꓟ ꓥ ꓐꓷ꓿ ꓕꓱ ꓟ ꓠꓬ ꓐꓹ ꓐ ꓟꓹ ꓟ ꓐꓰ ꓤ ꓠꓱ ꓐꓴ ꓠꓬꓲꓽ ꓗꓴꓸ ꓚ ꓗꓪ ꓓꓳ ꓡ ꓟ ꓠꓵꓻ ꓠꓲꓹ ꓕꓲ ꓡꓱ ꓫꓵꓽ ꓔꓯ ꓐꓯ ꓐꓷ ꓥ꓿ ꓠꓻ ꓐꓽ ꓡꓲ ꓠꓽ ꓠꓲ ꓮ-ꓖ-ꓐꓯ ꓐꓯˍ ꓟ ꓠꓵꓻ ꓠꓲꓹ ꓥ ꓐꓷ꓿ ꓕꓱ ꓟ ꓔꓯ ꓠꓬ ꓬꓴ-ꓠꓲ-ꓪ-ꓢꓯ-ꓡ ꓐꓯˍ ꓟ ꓟꓴꓽ ꓗꓳꓸ ꓓꓵ ꓓꓵ ꓠꓵꓻ ꓠꓲꓹ ꓐꓰ ꓕꓱ ꓡꓰ ꓬꓲ ꓟꓸ ꓟꓲꓽ ꓙꓳˍ ꓐꓷ꓿ ꓠꓵꓻ ꓠꓲꓹ ꓕꓱ ꓟ ꓠꓬ ꓮ ꓕꓯꓽ ꓥ ꓟꓲ ꓟꓽ ꓒꓳꓹ ꓡꓰˍ ꓟ ꓠꓵꓻ ꓠꓲꓹ ꓔꓯ ꓪꓴ-ꓢ ꓠꓵꓻ ꓠꓲꓹ ꓟꓴꓽ ꓘꓳꓼ ꓒꓳꓹ ꓡ ꓥ ꓟꓲ ꓟꓽ ꓒꓳꓹ ꓡꓰˍ ꓟ ꓕꓱ ꓡꓱ ꓫꓵꓽ ꓠꓵꓻ ꓠꓲꓹ ꓔꓯ ꓐꓯ ꓠꓯꓹ ꓫꓵˍ ꓟ ꓥ ꓐꓷ꓿ ꓥꓪꓽ ꓫꓵꓽ ꓕꓲ ꓫꓵꓽ ꓠꓬ ꓡꓳ-ꓔꓴ-ꓢ ꓠꓵꓻ ꓠꓲꓹ ꓐꓯˍ ꓟ ꓥ ꓐꓷ꓿ ꓡꓳ-ꓔꓴ-ꓢ ꓡ ꓐꓯˍ ꓟ ꓠꓬ ꓫꓸ ꓪ ꓐꓯ ꓞꓰꓹ ꓡꓯꓽ ꓧꓪ ꓟ ꓟꓽ ꓙꓳ꓿ ꓧꓪꓽ ꓗꓳ ꓓꓱꓽ ꓔꓯ ꓢꓲ ꓗꓸ ꓛꓲˍ ꓟ ꓠꓵꓻ ꓠꓲꓹ ꓕꓱ ꓡꓱ ꓫꓵꓽ ꓔꓯ ꓐꓯ ꓠꓯꓹ ꓫꓵˍ ꓟ ꓥ ꓐꓷ꓿ ꓔꓯ ꓥꓳꓽ ꓐꓯ ꓠꓬ ꓤ ꓟꓶ ꓤ ꓐꓰ ꓤ ꓑꓸ ꓤ ꓮꓽ ꓘꓶꓸ ꓠꓵ ꓡꓯꓽ ꓧꓪ ꓟ ꓟꓽ ꓙꓳ꓿ ꓕꓲ ꓞꓲꓼ ꓦꓲ ꓢꓲ ꓒꓽ ꓦꓲ ꓢꓲ ꓟ ꓬꓰ ꓓꓴ ꓐꓯ ꓓꓴ ꓟꓽ ꓙꓳ꓿ ꓖꓳ ꓡꓱ ꓥ ꓟꓲ ꓧꓪꓽ ꓗꓳ ꓓꓱꓽ ꓑꓯꓹ ꓡꓯꓽ ꓧꓪ ꓟ ꓔꓯ ꓕꓱ ꓡꓱ ꓫꓵꓽ ꓔꓯ ꓐꓯ ꓠꓯꓹ ꓫꓵˍ ꓟ ꓥ ꓐꓷ꓿ ꓑ-ꓣ-ꓟ ꓐꓯˍ ꓟ ꓠꓵꓻ ꓠꓲꓹ ꓕꓱ ꓟ ꓔꓯ ꓠꓬ long lasting love ꓐꓰ ꓐꓯ ꓡꓳ꓿ ꓟꓶ ꓤ ꓬꓲ ꓙꓲꓹ ꓙꓳ ꓠ ꓗꓪ ꓛꓲ ꓠꓵ ꓡꓯꓽ ꓧꓪ ꓟ ꓔꓯ ꓥꓳꓽ ꓕꓲ ꓟ ꓐꓯ ꓠꓬ ꓤ ꓑꓸ ꓤ ꓐꓰ ꓤ ꓟꓶ ꓤ ꓠꓬꓲꓽ ꓣꓳ ꓠꓬ ꓟꓶ ꓤ ꓔꓬ ꓠ ꓗꓪ ꓛꓲ ꓕꓱ ꓡꓱ ꓠꓵ ꓡꓯꓽ ꓧꓪ ꓟ ꓦꓲ ꓢꓲ ꓒꓽ ꓦꓲ ꓢꓲ ꓟ ꓬꓰ ꓠꓹ ꓟ ꓠꓵ ꓡꓯꓽ ꓧꓪ ꓟ ꓔꓯ ꓐꓯ ꓠꓲꓹ ꓫꓵˍ ꓟ ꓥ ꓪ꓿ ꓩꓲ-ꓡꓳ-ꓢꓲ-ꓬ ꓐꓯˍ ꓟ ꓠꓵꓻ ꓠꓲꓹ love of the self ꓐꓰ ꓕꓱ ꓡꓱ ꓐꓯˍ ꓡꓳ꓿ ꓚꓲ ꓛꓬ ꓐꓰ ꓶ ꓠꓵˍ ꓟ ꓐꓰ ꓐꓯˍ ꓡꓳ꓿ ꓞꓳ ꓤ ꓠꓬ ꓠꓱꓸ ꓐꓯꓼ ꓔꓯ ꓟꓽ ꓠꓵˍ ꓢꓲ ꓕꓯ ꓡꓰ ꓚꓲꓸ ꓛꓬ ꓧꓪꓽ ꓗꓳ ꓓꓱ ꓔꓯ ꓚꓲꓸ ꓛꓬ ꓗꓷ ꓕꓯ ꓠꓵˍ ꓡꓳ꓿ ꓮꓽ ꓟ ꓔꓯ ꓥ ꓟꓲ ꓠꓵ ꓟꓽ ꓗꓴꓸ ꓔ ꓕꓯ ꓡꓰ ꓚꓲꓸ ꓛꓬ ꓔꓱꓹ ꓚꓲꓸ ꓛꓬ ꓠꓵˍ ꓡꓳ꓿ ꓚꓲꓸ ꓛꓬ ꓗꓹ ꓛꓲ ꓠꓹ ꓟ ꓚꓲꓸ ꓛꓬ ꓧꓪꓽ ꓗꓳ ꓓꓱ ꓧꓪꓸ ꓧꓪꓸ ꓔꓬ ꓟꓶ ꓠꓹ ꓟ ꓕꓱ ꓡꓱ ꓫꓵꓽ ꓣꓳꓽ ꓚꓲꓸ ꓛꓬ ꓔꓱꓹ ꓚꓲꓸ ꓛꓬ ꓠꓵˍ ꓟ ꓙꓳˍ ꓡꓳ꓿ ꓖꓳ ꓡꓱ ꓫꓵꓽ ꓔꓯ ꓐꓯ ꓠꓲꓹ ꓫꓵˍ ꓟ ꓥ ꓪ꓿ ꓕꓱ ꓟ ꓠꓬ ꓠꓵꓻ ꓠꓲꓹ ꓫꓵꓽ ꓙꓲꓽ ꓙꓳˍ ꓟ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟꓲ ꓢꓲꓽ ꓫꓬ ꓕꓳ ꓗꓪ ꓠꓬ ꓠꓵꓻ ꓠꓲꓹ ꓡꓲ ꓫꓬꓼ ꓓꓰꓽ ꓙꓳˍ ꓥ ꓐꓰ ꓕꓱ ꓡꓰ ꓡꓳꓸ ꓟꓳꓻ ꓪ ꓔꓽ ꓡꓳ꓿ ꓕꓱ ꓟ ꓠꓬ ꓬꓲ-ꓢꓷ-ꓡꓰ ꓡ ꓞꓳ ꓐꓴ ꓘꓳꓹ ꓣꓴˍ ꓟ ꓠꓵꓻ ꓠꓲꓹ ꓥ ꓡꓳ꓿ ꓢꓲꓽ ꓫꓬ ꓕꓳ ꓗꓪ ꓟ ꓠꓵꓻ ꓠꓲꓹ ꓠꓽ ꓐꓽ ꓕꓲ ꓠꓬ ꓢꓳ-ꓔꓳ-ꓛꓲ ꓐꓯˍ ꓟ ꓥ ꓐꓷ꓿ ꓮꓸ-ꓑ-ꓔꓲ ꓐꓳ ꓐꓰ ꓕꓱ ꓡꓰ ꓐꓯˍ ꓡꓳ꓿ ꓕꓱ ꓟ ꓠꓬ ꓫꓱꓸ ꓤˍ ꓟ ꓠꓲꓹ ꓟ ꓗꓪ ꓐꓰ ꓓꓳ ꓡ ꓟ ꓪꓽ ꓡꓯꓽ ꓘꓳ ꓢꓷꓸ ꓡꓯꓽ ꓘꓳˍ ꓟ ꓗꓪ ꓐꓰ ꓓꓳ ꓡ ꓟ ꓠꓵꓻ ꓠꓲꓹ ꓥ ꓡꓳ꓿ ꓐꓹ ꓐ ꓟꓹ ꓟ ꓠꓬ ꓤ ꓠꓱ ꓐꓴ ꓔꓯ ꓠꓵˍ ꓟ ꓕꓲ ꓦꓲ ꓡ ꓞꓳ ꓠꓯꓸꓼ ꓗꓪ ꓠꓵ ꓡꓯꓽ ꓘꓳˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓐꓷ꓿ ꓠꓬꓲꓽ ꓫꓵꓽ ꓕꓲ ꓫꓵꓽ ꓠꓬ ꓩꓲ-ꓡꓲ-ꓬ ꓐꓳ ꓐꓰ ꓕꓱ ꓡꓱ ꓐꓯˍ ꓡꓳ꓿ ꓩꓲ-ꓡꓲ-ꓬ ꓐꓳ ꓠꓬ ꓮ ꓡꓲ ꓫꓵꓽ ꓔꓯ ꓐꓯˍ ꓥ ꓐꓯ ꓠꓬ ꓕꓲ ꓦꓲ ꓡ ꓞꓳ ꓘꓴꓽ ꓗꓪ ꓠꓵ ꓡꓯꓽ ꓘꓳˍ ꓟ ꓐꓯ ꓟꓴ ꓢꓲˍ ꓟ ꓠꓬ ꓬꓲ-ꓢꓷ-ꓡꓰ ꓡ ꓞꓳ ꓐꓴ ꓠꓯꓸꓼ ꓗꓪ ꓪꓽ ꓡꓯꓽ ꓘꓳ ꓫꓱꓹ ꓡꓯꓽ ꓘꓳˍ ꓟ ꓢꓷꓸ ꓡꓯꓽ ꓘꓳˍ ꓟ ꓕꓽ ꓡꓯꓽ ꓘꓳˍ ꓟ ꓕꓱ ꓡꓱ ꓫꓵꓽ ꓠꓬ ꓕꓲ ꓦꓲ ꓡ ꓞꓳˍ ꓐꓰ ꓠꓱꓸ ꓐꓯꓼ ꓔ ꓔꓲ ꓟꓽ ꓪꓽ ꓡꓯꓽ ꓘꓳ ꓟꓽ ꓫꓱꓹ ꓡꓯꓽ ꓘꓳ꓿ ꓕꓲ ꓦꓲ ꓘꓴꓽ ꓗꓪ ꓠꓬꓲꓽ ꓫꓵꓸ ꓠꓬꓲꓽ ꓗꓴꓸ ꓚ ꓗꓪ ꓠꓵ ꓡꓯꓽ ꓘꓳ ꓪꓽ ꓡꓯꓽ ꓘꓳˍ ꓟ ꓠꓬ ꓠꓱꓸ ꓐꓯꓼ ꓢꓴ ꓔꓯ ꓠꓵˍ ꓟ ꓡꓰ ꓐꓰ ꓟꓽ ꓪꓽ ꓡꓯꓽ ꓘꓳ ꓟꓽ ꓫꓱꓹ ꓡꓯꓽ ꓘꓳ꓿ ꓮꓸ ꓬꓲꓼ ꓠꓬꓲ ꓤ ꓠꓵ ꓡꓯꓽ ꓘꓳˍ ꓟ ꓠꓬ ꓠꓱꓸ ꓐꓯꓼ ꓗꓪ ꓛꓳꓽ ꓐꓰ ꓠꓵ ꓡꓯꓽ ꓘꓳˍ ꓟ ꓟꓽ ꓪꓽ ꓡꓯꓽ ꓘꓳ꓿ ꓖꓳ ꓡꓱ ꓥ ꓟꓲ ꓤ ꓑꓸ ꓤ ꓐꓰ ꓤ ꓑꓸ ꓤ ꓠꓬꓲꓽ ꓫꓵꓸ ꓡꓰ ꓐꓰ ꓠꓵ ꓡꓯꓽ ꓘꓳˍ ꓟ ꓔꓯ ꓥ ꓟꓲ ꓕꓱ ꓟ ꓠꓵ ꓠꓲꓹ ꓐꓰ ꓪꓽ ꓡꓯꓽ ꓘꓳ ꓫꓱꓹ ꓡꓯꓽ ꓘꓳˍ ꓡꓳ ꓐꓰ ꓕꓱ ꓡꓱ ꓐꓯˍ ꓡꓳ꓿ ꓢꓲꓽ ꓫꓬ ꓕꓲ ꓗꓪ ꓓ-ꓪꓴˍ ꓐꓰ ꓬꓳ-ꓠ-ꓓ ꓠꓵ ꓡꓯꓽ ꓘꓳˍ ꓟ ꓥ ꓟꓲ ꓕꓱ ꓟ ꓡꓰ ꓐꓰ ꓕꓲ ꓡꓰ ꓥ ꓡꓳ ꓐꓰ ꓐꓯˍ ꓐꓷ꓿ ꓢ ꓫꓵꓽ ꓕꓲ ꓫꓵꓽ ꓠꓵ ꓡꓯꓽ ꓘꓳˍ ꓟ ꓠꓬ ꓮꓯ-ꓣꓳ-ꓢꓲ ꓐꓯˍ ꓟ ꓣꓳ-ꓟꓯ-ꓔꓲ ꓡ ꓐꓯˍ ꓟ ꓕꓱ ꓟ ꓠꓬ ꓧꓪꓽ ꓗꓳ ꓓꓱ ꓑꓶꓸ ꓓꓴ ꓠꓲ ꓠꓵ ꓡꓯꓽ ꓘꓳˍ ꓟ ꓤ ꓟꓶ ꓤ ꓐꓰ ꓤ ꓑꓸ ꓤ ꓠꓵ ꓡꓯꓽ ꓘꓳˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓐꓷ꓿ ꓤ ꓟꓶ ꓤ ꓕꓲ ꓣꓳ ꓪ ꓠꓲꓹ ꓫꓵˍ ꓟ ꓕꓱ ꓡꓱ ꓫꓵꓽ ꓔꓯ ꓮꓯ-ꓣꓳ-ꓢꓲ ꓐꓰ ꓕꓱ ꓡꓱ ꓐꓯˍ ꓐꓷ꓿ ꓬꓲ ꓟꓶꓽ ꓕꓲ ꓫꓵꓽ ꓠꓬ ꓫꓵꓽ ꓥ ꓐꓯˍ ꓠꓬ ꓮ-ꓖ-ꓐꓯ ꓐꓯˍ ꓟ ꓥ ꓐꓷ꓿ ꓕꓱ ꓟ ꓔꓯ ꓠꓬ unconditional God's love ꓐꓰ ꓕꓱ ꓡꓱ ꓐꓯˍ ꓐꓷ꓿ ꓪꓴ-ꓢ ꓠꓵ ꓠꓲꓹ ꓐꓯˍ ꓟ ꓥ ꓐꓷ꓿ ꓪꓴ-ꓢ ꓠꓵ ꓠꓲꓹ ꓠꓯꓸꓼ ꓗꓪ ꓠꓬ ꓒꓳꓹ ꓒꓳꓹ ꓡꓰˍ ꓟ ꓟꓽ ꓙꓳ꓾ ꓡꓶꓸ ꓡꓰˍ ꓟ ꓟꓽ ꓙꓳ꓿ ꓮ ꓕꓯꓽ ꓥ ꓟꓲ ꓪꓴ-ꓢ ꓠꓬ ꓕꓲ ꓡꓰˍ ꓠꓲꓹ ꓠꓵ ꓔꓬ ꓡꓳ꓿ ꓟꓶꓽ ꓘꓳꓼ ꓒꓳꓹ ꓡꓰ ꓥ ꓟꓲ ꓪꓴ-ꓢ ꓠꓵ ꓠꓲꓹ ꓠꓬ ꓟꓽ ꓒꓳꓹ ꓡꓰ꓿ ꓬꓲ ꓔꓯ ꓠꓲꓹ ꓜꓳ ꓥ ꓟꓲ ꓬꓲ ꓠꓵ ꓠꓲꓹ ꓠꓬ ꓟꓽ ꓒꓳꓹ ꓡꓰ꓿ ꓫꓵꓽ ꓪꓴ ꓑꓶꓸ ꓓꓴ ꓠꓲ ꓢꓲꓹ ꓛꓲꓽ ꓑꓶꓸ ꓓꓴ ꓠꓲ ꓟꓽ ꓥ ꓠꓬ ꓕꓲ ꓫꓵꓽ ꓡꓰ ꓕꓲ ꓫꓵꓽ ꓑꓶꓸ ꓓꓴ ꓠꓲ ꓪꓴ-ꓢ ꓠꓵ ꓠꓲꓹ ꓠꓬ ꓟꓽ ꓒꓳꓹ ꓡꓰ꓿ ꓮ ꓕꓯꓽ ꓥ ꓟꓲ ꓕꓲ ꓡꓰˍ ꓕꓲ ꓫꓵꓽˍ ꓠꓲꓹ ꓠꓵ ꓔꓬ ꓟ ꓔꓯ ꓪꓴ-ꓢ ꓠꓵ ꓠꓲꓹ ꓐꓲ ꓕꓲ ꓡꓰ ꓐꓯˍ ꓟ ꓥ ꓐꓷ꓿ ꓖꓳ ꓡꓱ ꓠꓬꓲ ꓠꓬꓲꓸ ꓠꓬꓲ ꓮ-ꓖ-ꓐꓯ ꓐꓯˍ ꓟ ꓔꓯ ꓠ ꓠꓬꓲ ꓔ ꓟ ꓠꓬ ꓕꓲ ꓡꓱ ꓫꓵꓽ ꓔꓯ ꓐꓯˍ ꓥ꓿ ꓮ ꓕꓯꓽ ꓥ ꓟꓲ ꓒꓳꓹ ꓡꓰ ꓓꓴ ꓟꓽ ꓙꓳ꓾ ꓡꓶꓸ ꓡꓰ ꓓꓴ ꓟꓽ ꓙꓳ꓿ ꓪꓴ-ꓢ ꓔꓯ ꓣꓳꓽ ꓠꓲꓹ ꓜꓳ ꓡꓰ ꓠꓲ ꓬꓲ ꓠꓬ ꓣꓳꓽ ꓔꓯ ꓮ ꓕꓯꓽ ꓥ ꓟꓲ ꓠꓲꓹ ꓠꓵ ꓔꓬ ꓡꓳ꓿ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓓꓯꓽ ꓢꓲ ꓗꓪ ꓫꓵꓻ ꓗꓪ ꓛꓲ ꓣꓳꓽ ꓔꓯ ꓠꓲꓹ ꓠꓵˍ ꓡꓳ꓿ ꓣꓳꓽ ꓝꓴꓲ ꓓꓽ ꓟ ꓬꓲ ꓛꓰ ꓡꓰ ꓥ ꓟꓲ ꓬꓲ ꓠꓬ ꓣꓳꓽ ꓔꓯ ꓠꓲꓹ ꓠꓵˍ ꓡꓳ꓿ ꓬꓲ ꓠꓵ ꓠꓲꓹ ꓠꓬ ꓮ ꓕꓯꓽ ꓥ ꓟꓲ ꓟꓽ ꓒꓳꓹ ꓡꓰˍ ꓟ ꓔꓯ ꓐꓯ ꓠꓲꓹ ꓫꓵˍ ꓟ ꓥ ꓐꓷ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓞꓰꓻ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓡꓲ ꓢꓴ ꓟꓴꓽ ꓖꓪ ꓐꓳ ꓒ ꓐꓰ ꓟꓴꓽ ꓖꓪ ꓖꓪ ꓒ ꓓꓽ ꓮꓸ ꓞꓲ ꓡꓰ ꓐꓳ ꓔ ꓢꓲ ꓬꓲ ꓚꓲ ꓛꓬ ꓗꓪ ꓔ ꓟ ꓥꓪ ꓠꓴꓽ ꓪꓴ-ꓢ ꓐꓯˍ ꓟ ꓟꓴꓽ ꓖꓪ ꓡꓰ ꓫꓴ ꓔꓯ RVA ꓡꓲ ꓢꓴ ꓞꓰꓻ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓠꓱ ꓓꓳꓽ ꓖꓶ ꓔꓬ ꓥꓳ꓿ ꓠꓴ ꓠꓯꓼ ꓮ ꓕꓯ ꓟꓲ ꓠꓵ ꓠꓲꓹ ꓢꓲ